ꓧꓪ ꓧꓪ ꓟꓸ ꓒ ꓳ꓿ ꓧꓪ ꓧꓪ꓿ ꓡꓲ-ꓢꓴ ꓕꓯ ꓢꓲ ꓗꓪ ꓐꓰ ꓠ ꓠꓬꓲ ꓘꓶꓽ ꓔꓯ ꓒꓳꓹ ꓖꓶ ꓠꓹ ꓟ ꓐꓱ ꓶ ꓟꓸ ꓒ ꓬꓲ ꓙꓵꓹ ꓖꓶ ꓡ ꓟ ꓑꓶꓸ ꓓꓴ ꓮꓽ ꓘꓶꓸ ꓫꓸ ꓟꓳ ꓪ꓿ ꓠꓴ ꓪꓽ ꓔꓯ ꓖꓶ ꓮꓽ ꓘꓶꓸ ꓫꓸ ꓟꓳ ꓣꓳ ꓕꓱ ꓡꓱ ꓬꓲ ꓙꓵꓹ ꓟꓶ ꓠꓬꓲ꓿ ꓟꓸ ꓒ ꓟꓬ ꓐꓰ ꓟꓸ ꓒ ꓮ ꓟꓶ ꓮ ꓡꓲ ꓫꓵꓽ ꓟꓲꓽ ꓬꓰ ꓔꓬ ꓐꓯ ꓟ ꓔꓯ ꓠꓶꓽ ꓝꓸ ꓧꓪ ꓝꓸ ꓖꓶ ꓡꓯ ꓟꓸ ꓒ ꓳ꓿ ꓥꓪ ꓟꓲ ꓠꓽ ꓠꓲ ꓣ ꓟꓳ ꓢꓲ ꓐꓯ ꓥꓳ ꓧꓪ ꓒꓴ ꓥꓳ ꓐꓯ ꓕꓯ ꓠꓽ ꓠꓲ ꓮ ꓕꓯ ꓣꓳ ꓡꓲ-ꓢꓴ ꓗꓳ ꓡꓳ ꓗꓪ ꓥꓳ ꓐꓯ ꓠꓽ ꓠꓲ ꓮ ꓘꓰ ꓣ ꓠꓲ ꓕꓱ ꓡꓱ ꓐꓯ ꓥꓳ꓿ ꓔꓴ ꓡ ꓬꓲꓼ ꓖꓶ ꓐꓯ ꓥꓳ꓿ ꓣꓳ ꓕ ꓑꓳ ꓗꓸ ꓠꓯꓸ ꓟ ꓦꓬꓼ ꓠꓬꓲ ꓗꓪ ꓕꓲ ꓫꓵꓽ ꓕꓯ ꓟꓵꓽ ꓗꓪ ꓛꓲ ꓡ ꓕꓯ ꓠꓽ ꓠꓲ ꓮ ꓢ ꓒꓽ ꓖꓶ ꓐꓯ ꓥꓳ꓿ ꓟꓸ ꓒ ꓮ ꓢ ꓒꓽ ꓕꓱ ꓡꓱ ꓐꓯ ꓥꓳ꓿ ꓮ ꓢ ꓒꓽ ꓖꓶ ꓟꓯꓹ ꓣꓳ ꓙꓳ ꓡꓰ ꓖꓶ ꓠꓲ ꓟꓬꓽ ꓟꓲꓽ ꓟ ꓣꓳ ꓔꓯ ꓟꓳꓸ ꓐꓯ ꓕꓯ ꓬꓲ ꓪꓽ ꓡꓰ ꓙꓽ ꓙꓽ ꓥꓳ꓿ ꓟꓸ ꓒ ꓣ ꓠꓲ ꓕꓱ ꓡꓱ ꓐꓯ ꓖꓶ ꓬꓲ ꓪꓽ ꓖꓶ ꓠ ꓠꓽ ꓗꓴ ꓔ ꓥ꓿ ꓮ ꓕꓯ ꓥꓪ ꓗꓳ ꓓꓵꓽ ꓠꓽ ꓠꓲ ꓟꓶꓽ ꓡ ꓫꓵꓸ ꓓꓰ ꓘꓹ ꓡꓱ ꓗꓪ ꓦꓵꓻ ꓔꓳ ꓫꓵꓽ ꓕꓲ ꓣꓳ ꓥ ꓪ꓿ ꓮ ꓕꓯ ꓥꓪ ꓗꓳ ꓓꓵꓽ ꓠꓽ ꓠꓲ ꓟꓸ ꓒ ꓬꓳ-ꓫꓴ ꓐꓰ ꓟꓸ ꓟ ꓮꓸ ꓠ ꓬꓲ ꓤ ꓥ ꓪ꓿ ꓮ ꓕꓯ ꓥꓪ ꓠꓬ ꓮ ꓘꓰ ꓗꓷ ꓡꓰ ꓕꓯ ꓮ ꓬꓲ ꓟꓸ ꓒ ꓓ-ꓪꓵ꓾ ꓮ ꓒꓴ ꓓ-ꓪꓵ꓾ ꓮ ꓕꓯ ꓮ ꓓꓶ ꓕꓽ ꓟꓲ ꓟꓸ ꓒ ꓟꓸ ꓟ ꓐꓯ ꓠꓬꓲ ꓥ꓿ ꓮ ꓕꓯ ꓥꓪ ꓮ ꓕꓯ ꓢꓲ ꓠꓲ ꓥꓪ ꓠꓬꓲ ꓟ ꓮꓸ ꓠ ꓠꓽ ꓠꓲ ꓟ-ꓖ-ꓣꓷ꓾ ꓮꓸ ꓠꓬꓲ ꓠꓽ ꓠꓲ ꓟꓯ-ꓣꓷ-ꓡꓷ꓾ ꓮꓸ ꓛꓬ ꓠꓽ ꓠꓲ ꓙꓲ-ꓠꓯꓸ꓾ ꓥꓪ ꓠꓴꓽ ꓛꓳꓽ ꓫꓵꓸ ꓟ ꓮ ꓐ ꓮ ꓟ ꓐꓴ ꓤ ꓠꓱ ꓠꓬ ꓕꓱ ꓡꓱ ꓛꓳꓽ ꓫꓵꓸ ꓙꓳ ꓥ꓿ ꓝꓮꓲ ꓥꓪ ꓠꓬꓲ ꓤ ꓝꓮꓲ ꓕꓲ ꓣꓳ ꓙꓳ ꓢꓲ ꓥ꓾ ꓥ ꓙꓵꓽ ꓘꓪ ꓕꓲ ꓣꓳ ꓟ ꓙꓳ ꓥ꓾ ꓮꓸ ꓞꓲ ꓕꓲ ꓣꓳ ꓙꓳ ꓥ꓿ ꓮ ꓕꓯ ꓮꓸ ꓞꓲ ꓠꓽ ꓠꓲ ꓡꓯ-ꓣꓲ꓾ ꓡꓯ-ꓣꓲ ꓐꓯ ꓕꓽ ꓠꓽ ꓠꓲ ꓚꓬ ꓚꓬ ꓐꓯ ꓕꓽ ꓠꓽ ꓠꓲ ꓥ ꓠꓬꓲ ꓟ ꓮꓸ ꓠ ꓥꓪ ꓠꓴꓽ ꓠꓬꓲ ꓘꓳ ꓚ ꓕꓲ ꓣꓳ ꓟ ꓥꓳ꓿ ꓪꓴꓸ ꓡꓰ ꓖꓶ ꓬꓲ ꓢ ꓘꓳꓼ ꓮ ꓔꓲ ꓟꓽ ꓞꓲ ꓕꓽ ꓟꓶꓽ ꓡ ꓫꓵꓸ ꓓꓰ ꓘꓹ ꓗꓪ ꓫꓵꓽ ꓪ꓿ ꓮ ꓕꓽ ꓬꓲ ꓪꓴꓸ ꓗꓪ ꓬꓲ ꓡꓲ ꓜꓴ ꓟ ꓟꓶ ꓗꓪ ꓙꓳ ꓥꓳ꓿ ꓪꓴꓸ ꓡꓰ ꓠꓲ ꓕꓲ ꓘꓳ ꓘꓳ ꓠꓽ ꓠꓲ ꓥꓪ ꓠꓴꓽ ꓖꓶ ꓡꓳ ꓟꓲꓽ ꓟꓲꓽ ꓗꓪ ꓡ ꓡ ꓐꓯ ꓠꓱꓸ ꓐꓯ ꓮꓸ ꓫꓵ ꓔꓯ ꓡꓯꓼ ꓠꓬꓲ ꓖꓴ ꓟꓽ ꓠ ꓕꓽ ꓥꓪ ꓠꓴꓽ ꓠꓬꓲ ꓤ ꓡꓲ ꓜꓴ ꓟ ꓔꓯ ꓛꓳꓽ ꓐꓯ ꓠꓲ ꓡ ꓥ ꓐꓰ ꓡ ꓡ ꓑꓶꓸ ꓟ ꓠꓯꓹ ꓗꓪ ꓪꓴ-ꓢ ꓠꓲ ꓬꓲ ꓚꓱꓹ ꓕꓲ ꓟ ꓬꓲ ꓚꓰ ꓕꓲ ꓟ ꓞꓳꓹ ꓖꓪ ꓦ ꓪ ꓡꓰ ꓔꓲ ꓗ ꓡꓰ ꓪ꓿ ꓪꓴꓸ ꓡꓰ ꓠꓲ ꓥꓪ ꓠꓬꓲ ꓤ ꓟꓶ ꓠꓽ ꓠꓲ ꓮꓽ ꓛꓬ ꓛꓬ ꓐꓯ ꓠꓬ ꓬꓲ ꓮ ꓟꓶ ꓥ ꓙꓵꓽ ꓘꓪ ꓔꓲ ꓥꓪ ꓫꓬ ꓠꓲ ꓥ ꓙꓵꓽ ꓘꓪ ꓠꓬ ꓮ ꓠꓬ ꓖꓶ ꓟꓽ ꓣꓳ ꓮꓽ ꓖꓯ ꓥꓳ꓿ ꓝꓸ ꓢꓲ ꓪꓴ-ꓢ ꓟꓲꓽ ꓮ ꓡꓲ ꓘꓪ ꓔꓬ ꓢꓲ ꓮ ꓡꓲ ꓬꓰ ꓔꓬ ꓥ ꓐꓯ ꓟ ꓔꓯ ꓟꓳꓸ ꓢꓷꓸ ꓠꓲꓹ ꓫꓵ ꓟ ꓐꓽ ꓪ꓿ ꓪꓴꓸ ꓗꓪ ꓪꓴꓽ ꓡ ꓓꓴ ꓟ ꓔꓯ ꓒ ꓛꓬ ꓦ ꓢꓲꓽ ꓢꓲ ꓠꓲ ꓪꓴꓸ ꓟ ꓠꓽ ꓠꓲ ꓖꓯ ꓧꓶꓸ ꓕꓯ ꓟ ꓥꓳ ꓥ꓿ ꓮ ꓟꓶ ꓟ ꓐꓯ ꓕꓽ ꓠꓽ ꓠꓲ ꓕꓱ ꓕꓯ ꓟꓵꓽ ꓗꓪ ꓛꓲ ꓡ ꓢꓲ ꓠꓲ ꓔꓴ ꓗꓪ ꓪꓴ-ꓢ ꓟꓲꓽ ꓬꓰ ꓠꓹ ꓟ ꓐꓱ ꓶ ꓕꓱ ꓟ ꓗꓪ ꓖꓶ ꓟꓽ ꓫꓱꓸ ꓡꓯꓽ ꓘꓳ ꓟ ꓟꓯꓹ ꓙꓳ꓿ ꓧꓶꓸ ꓕꓯ ꓬꓲ ꓪꓴꓸ ꓡ ꓕꓽ ꓶꓼ ꓓꓳ ꓫꓱꓹ ꓓꓳ ꓟꓲꓽ ꓬꓰˍ ꓟ ꓪꓽ ꓜꓱꓽ ꓗꓪ ꓔꓷꓹ ꓚꓳ꓾ ꓪꓽ ꓜꓱꓽ ꓗꓪ ꓕꓲ ꓘꓹ ꓡꓰ ꓕꓲ ꓘꓹ ꓗꓪ ꓖꓰ ꓕꓯ ꓟꓵꓽ ꓗꓪ ꓦ ꓡꓱ ꓢꓴ ꓟꓽ ꓙꓳ꓿ ꓬꓴ-ꓕꓯ ꓟꓵꓽ ꓗꓪ ꓥ ꓟꓲ ꓡꓲ ꓢꓴ ꓕꓱ ꓡꓱ ꓮꓽ ꓟꓬꓹ ꓠꓬꓲˍ ꓥ ꓐꓯ ꓓꓴ ꓐꓯ ꓙꓽ ꓕꓯ ꓡꓳ ꓟꓲꓽ ꓟꓵꓽ ꓗꓪ ꓚꓳ ꓓꓳ ꓡ ꓗꓸ ꓠꓯꓸ ꓢꓲ ꓗꓪ ꓪꓴ-ꓢ ꓟꓲꓽ ꓬꓰ ꓠꓹ ꓟ ꓐꓱ ꓶ ꓦ ꓐ ꓢ ꓟ ꓐꓱ ꓶ ꓡ ꓠꓯ꓿ ꓕꓱ ꓗꓪ ꓥ ꓟꓲ ꓪꓴ-ꓢ ꓟꓸ ꓟꓲ ꓚ ꓟꓸ ꓠꓹ ꓟ ꓐꓱ ꓶ ꓞꓳ ꓟꓴꓽ ꓐꓴ ꓔ ꓔꓲ ꓮ ꓬꓲꓼ ꓐꓴ ꓠꓬꓲ ꓤ ꓐꓴ ꓔ ꓔꓲ ꓕꓱ ꓡꓱ ꓔ ꓡꓯꓽ ꓘꓳ ꓢꓲ ꓪꓴ-ꓢ ꓟꓲꓽ ꓬꓰ ꓠꓹ ꓟ ꓕꓱ ꓡ ꓕꓯ ꓘꓴ ꓜꓲ ꓞꓳ ꓔꓶꓸˍ ꓟ ꓶꓼ ꓓꓳ ꓫꓱꓹ ꓓꓳ ꓟꓲꓽ ꓬꓰˍ ꓟ ꓪꓴꓸ ꓟ ꓗꓸ ꓠꓯꓸ ꓠꓽ ꓠꓲ ꓟꓸ ꓟꓲ ꓟꓸ ꓟꓲ ꓟꓸ ꓢꓲꓽ ꓫꓬ ꓕꓳ ꓶ ꓢꓳ ꓜꓲꓼ ꓓꓴ ꓗꓪ ꓪꓴꓸ ꓡꓰ ꓟꓸ ꓪꓴꓸ ꓔꓴ ꓠꓹ ꓟ ꓐꓱ ꓶ ꓗꓪ ꓦ ꓡꓱ ꓢꓴ ꓟꓲꓽ ꓡ ꓕꓯ ꓡꓯꓼ ꓫꓵ ꓪꓴꓸ ꓔꓴ꓿ ꓪꓴꓸ ꓟ ꓗꓪ ꓚꓳ ꓕ ꓑꓳꓸ ꓠꓽ ꓠꓲ ꓖꓯ ꓢꓲꓽ ꓫꓬ ꓕꓳ ꓶ ꓙꓳꓽ ꓗꓪ ꓖꓶ ꓕꓱ ꓡꓱ ꓟꓸ ꓮ ꓠꓯ ꓪꓴꓸ ꓟ ꓬꓲ ꓪꓴꓸ ꓔꓴ ꓗꓷ ꓠꓽ ꓠꓲ ꓟꓸ ꓟꓲ ꓒꓶꓻ ꓕꓳ ꓶ ꓖꓶ ꓜꓱꓽ ꓜꓯꓼ ꓡꓲ ꓢꓴ ꓕꓳ ꓶ ꓗꓪ ꓖꓶ ꓕꓱ ꓗꓪ ꓖꓶ ꓠꓲ ꓟꓽ ꓙꓳ ꓫꓬꓼ ꓠꓲ ꓕꓯ ꓟꓲ ꓗꓪ ꓖꓶ ꓟꓽ ꓙꓳ ꓕꓽ ꓪꓴꓸ ꓟ ꓗꓪ ꓖꓶ ꓙꓽ ꓖꓶ ꓬꓲ ꓙ꓿ ꓮ ꓕꓯ ꓟꓬꓽ ꓠꓬꓲ ꓟ ꓠꓽ ꓠꓲ ꓘꓴ ꓜꓲ ꓞꓳ ꓔꓶ ꓪ ꓡꓰˍ ꓟ ꓐꓰ ꓪꓴ-ꓢ ꓟꓲꓽ ꓬꓰ ꓢꓴ ꓟꓬꓽ ꓡ ꓠꓹ ꓟ ꓐꓱ ꓶ ꓟꓽ ꓓ ꓟ ꓬꓲ ꓜꓲ ꓪꓴꓸ ꓟ ꓔꓯ ꓢꓯꓼ ꓕꓵꓼˍ ꓥꓳ꓿ ꓮ ꓕꓯ ꓕꓳ ꓶ ꓟꓲꓽ ꓗꓪ ꓥ ꓟꓲ ꓔ ꓙ ꓠ ꓔ ꓟ ꓗꓪ ꓠꓬ ꓕꓳ ꓶ ꓟꓲꓽ ꓔꓯ ꓡꓳꓸ ꓡꓳꓸ ꓢꓯꓼ ꓕꓵꓼ ꓢꓴ ꓕꓲ ꓜꓴꓻ ꓟ ꓔ ꓔꓲ ꓖꓶ ꓡꓯꓼ ꓒꓯꓹ ꓜꓱꓽ ꓡꓯꓽ ꓘꓳ ꓢꓲ ꓠꓲ ꓬꓲ ꓘꓶꓹ ꓙꓲ ꓗꓪ ꓪꓴꓸ ꓟ ꓔꓯ ꓟꓲ ꓔ ꓙ ꓪ ꓡꓰ꓿ ꓪꓴꓸ ꓔ ꓡꓯꓼ ꓫꓵ ꓟꓸ ꓟꓲ ꓢꓳ ꓦꓲ ꓖꓶ ꓟꓽ ꓙꓳ꓿ ꓤ ꓠꓱ ꓤ ꓐꓴ ꓖꓶ ꓠꓲ ꓦ ꓡꓱ ꓢꓴ ꓗꓪ ꓪꓽ ꓜꓱꓽ ꓗꓪ ꓘꓶꓸ ꓟꓬꓽ ꓡ ꓕꓯ ꓤ ꓠꓱ ꓐꓳ ꓓ ꓦꓲ ꓖꓶ ꓒꓴ ꓠ ꓗꓷ ꓡꓰ꓿ ꓪꓴꓸ ꓡꓰ ꓥ ꓟꓲ ꓥꓪ ꓠꓬ ꓖꓳ ꓗꓪ ꓔꓬ ꓢꓲ ꓠꓲ ꓒꓴˍ ꓟ ꓠꓬ ꓟꓽ ꓥ꓿ ꓣꓳ ꓢꓴ ꓔꓯ ꓛꓵꓽ ꓔꓴ ꓢꓲ ꓠꓲ ꓟꓲꓽ ꓟ ꓑꓱꓸ꓾ ꓘꓴ ꓓꓽ ꓞꓳ ꓟꓲꓽ ꓗꓪ ꓟꓲꓽ ꓟ ꓑꓱꓸ꓾ ꓣꓳ ꓠꓬ ꓬꓲ ꓪꓽ ꓔꓯ ꓮ ꓡꓲ ꓔ ꓙ ꓠꓹ ꓟ ꓬꓲ ꓘꓶꓽ ꓗꓪ ꓚꓳꓸ ꓠꓲ ꓦꓲ ꓫꓬꓹ ꓙ ꓠ ꓔꓳꓸ ꓫꓵꓽ ꓥ ꓠꓬ ꓦꓲ ꓚꓰ ꓔꓶ ꓠꓹ ꓟ ꓐꓱ ꓟꓴ ꓪꓴꓸ ꓫꓵꓽ ꓐꓱ ꓘꓴ ꓓꓽ ꓞꓳ ꓡꓰ ꓥꓳ꓾ ꓟꓸ ꓟꓲ ꓢꓳ ꓦꓲ ꓡꓰ ꓥꓳ꓾ ꓮꓽ ꓟꓬꓹ ꓫꓵꓽ ꓗꓪ ꓠꓬ ꓔ ꓙ ꓟ ꓟꓲꓽ ꓖꓳ ꓑꓳ ꓔ ꓑꓳ ꓔ ꓙ ꓡꓯꓽ ꓘꓳ ꓢꓲ ꓠꓲ ꓜꓯꓻ ꓙ ꓡꓯꓽ ꓘꓳ ꓟ ꓟꓲꓽ ꓗꓪ ꓚꓳꓸ ꓠꓲ ꓟꓲꓽ ꓬꓰ ꓠꓬ ꓟ ꓐꓯ ꓠꓽ ꓔ꓿ ꓧꓪ ꓒꓴ ꓥꓳ ꓗꓪ ꓐꓯ ꓥꓳ ꓐꓯ ꓠꓽ ꓠꓲ ꓟꓲ-ꓫꓲ-ꓠꓷ-ꓣꓲ ꓖꓶ ꓥꓳ꓿ ꓪꓴꓸ ꓡꓰ ꓥ ꓟꓲ Coordinator of Special Project ꓐꓯ ꓕꓽ ꓠꓽ ꓠꓲ ꓣꓳ ꓟꓲꓽ ꓑꓶꓸ ꓮ ꓡꓲ ꓫꓵꓽ ꓓꓳ ꓡ ꓓꓴ ꓟ ꓔꓯ ꓜꓯꓻ ꓙ ꓧꓳꓽ ꓪꓴꓸ ꓟꓴ ꓙ ꓔꓯ ꓥꓪ ꓐꓯ ꓞꓳ ꓘꓹ ꓟꓽ ꓙꓳˍ ꓟ ꓗꓪ ꓞꓳ ꓤ ꓟꓽ ꓟꓯꓹ ꓕꓲ ꓚꓵꓸ ꓡ ꓕꓯ ꓞꓳ ꓘꓹ ꓔꓶ ꓟꓲꓽ ꓪꓴꓸ ꓟ ꓖꓶ ꓮ ꓕꓯ ꓟꓲ ꓬꓰˍ ꓟ ꓖꓶ ꓟꓽ ꓥ꓿ ꓬꓲ ꓙꓵꓻ ꓛꓲ ꓡ ꓐꓯ ꓪꓴꓸ ꓟ ꓖꓶ ꓢꓯꓼ ꓕꓵꓼ ꓮꓸ ꓙꓬ ꓟꓽ ꓙꓳˍ ꓟ ꓗꓪ ꓐꓯ ꓠꓽ ꓠꓲ ꓮꓸ ꓙꓬ ꓓꓳ ꓓꓴ ꓟꓽ ꓙꓳˍ ꓟ ꓪꓽ ꓜꓱꓽ ꓗꓪ ꓚꓳ ꓮꓸ ꓙꓬ ꓚꓵꓹ ꓢꓲ ꓠꓲ ꓞꓳ ꓘꓹ ꓗꓪ ꓔꓶ ꓠꓹ ꓟ ꓐꓱ ꓟ ꓮꓸ ꓙꓬ ꓟ ꓚꓵꓹ ꓗꓷ ꓐꓳ ꓓ ꓦꓲ ꓟꓽ ꓡꓳꓼ ꓐꓯ ꓥ ꓐꓯ ꓐꓳ ꓓ ꓦꓲ ꓟ ꓗꓪ ꓧꓪ ꓙ꓾ ꓪꓽ ꓘꓴ ꓦꓲ ꓟꓽ ꓙꓳˍ ꓐꓯ ꓪꓽ ꓘꓴ ꓦꓲ ꓟ ꓗꓪ ꓫꓬꓹ꓾ ꓟꓸ ꓟꓲ ꓢꓳ ꓦꓲ ꓟꓽ ꓙꓳˍ ꓐꓯ ꓟꓸ ꓟꓲ ꓢꓳ ꓦꓲ ꓙꓳ ꓡ ꓠꓹ ꓟ ꓗꓪ ꓢꓯꓼ ꓕꓵꓼ ꓔ ꓙ ꓡꓯꓽ ꓘꓳ꓿ ꓕꓲ ꓫꓵꓽ ꓡꓰ ꓕꓲ ꓫꓵꓽ ꓠꓬ ꓕꓲ ꓞꓲꓼ ꓕꓲ ꓟꓳꓼ ꓟ ꓔꓯ ꓡꓰ ꓬꓲ ꓫꓵꓽ ꓟꓽ ꓥ꓿ ꓣꓳ ꓠꓽ ꓠꓲ ꓮꓸ ꓫꓵ ꓕꓲ ꓡꓰ ꓔ ꓥ ꓐꓯ ꓕꓯ ꓦ ꓟꓲ ꓟꓽ ꓙꓳˍ ꓕꓽ ꓦ ꓟꓲ ꓟ ꓛꓬꓼ꓾ ꓦ ꓟꓲ ꓟ ꓛꓬꓼ ꓓꓳ ꓕꓽ ꓦ ꓟꓲ ꓟ ꓘꓶꓹ ꓢꓲ ꓜꓲ ꓘꓶꓹ꓿ ꓪ ꓕꓽ ꓘꓶꓹ ꓓꓳ ꓕꓽ ꓖꓶ ꓡꓯꓼ ꓖꓶ ꓟꓽ ꓥ ꓢꓲ ꓮꓸ ꓔꓳꓸ ꓟ ꓛꓳ ꓠ ꓔ ꓛꓳ ꓓꓳ ꓕꓽ ꓔꓶ ꓠ ꓔ ꓔꓶ ꓓꓳ ꓕꓽ ꓜꓻ ꓟ ꓣꓳ ꓡ ꓪ ꓦ ꓠꓯ ꓜꓻ ꓶ ꓝꓲ ꓛꓲ ꓡ ꓪ ꓜꓻ ꓶ ꓜꓻ ꓓꓶꓽ ꓕꓱ ꓪꓴꓸ ꓔꓴ ꓟ ꓠꓽ ꓠꓲ ꓕꓲ ꓫꓵꓽ ꓦ ꓟꓲ ꓟꓳꓸ ꓛ ꓟ ꓔꓲ ꓖꓴ ꓪꓴꓸ ꓡꓰ ꓖꓶ ꓟꓽ ꓫꓱꓸ ꓧꓪ꓿ ꓪꓴꓸ ꓡꓰ ꓮꓽ ꓟꓯꓹ ꓔꓱꓹ ꓗꓪ ꓪꓴ-ꓢ ꓟꓲꓽ ꓠꓽ ꓠꓲ ꓣꓳ ꓖꓶ ꓠꓲ ꓠꓲꓹ ꓟ ꓫꓵꓸ ꓫꓵ ꓕꓱ ꓡꓱ ꓓꓴꓽ ꓙꓽ ꓢꓲ ꓠꓲ ꓮꓸ ꓫꓵ ꓔꓳꓹ ꓜꓳꓽ ꓡ ꓠꓬ ꓮꓸ ꓫꓵ ꓬꓰ ꓠꓹ ꓟ ꓐꓱ ꓶ ꓠꓲꓹ ꓟ ꓐ ꓞꓹ ꓠꓽ ꓔ ꓐꓷ꓿ ꓪꓴꓸ ꓟ ꓑꓶꓸ ꓓꓴ ꓠꓲ ꓕꓯ ꓟꓲꓽ ꓗꓪ 45 ꓘꓳꓼ ꓟꓽ ꓞꓲ ꓕꓱ ꓡꓱ ꓔꓬ ꓩꓴ ꓡ ꓮꓽ ꓡ 50 ꓘꓳꓼ ꓐꓲ ꓡ ꓕꓯ ꓮꓽ ꓟꓬꓹ ꓫꓵꓽ ꓗꓪ ꓔꓱꓹ ꓠꓬꓲ ꓕꓯ ꓡꓯꓼ ꓟꓲ ꓢꓲ ꓛꓳ ꓕꓯ ꓮꓽ ꓘꓶꓸ ꓓꓵꓽ ꓙ ꓟꓶ ꓓꓴ ꓙꓳ꓿ ꓧꓶꓸ ꓔꓯ ꓡ ꓕꓯ ꓕꓱ ꓡꓱ ꓫꓵꓽ ꓦꓬꓼ ꓠꓬꓲ ꓔꓳꓹ ꓜꓳꓽ ꓡ ꓠꓽ ꓮꓽ ꓕꓲ ꓡꓰ ꓟꓽ ꓓꓵꓽ ꓙ꓿ ꓕꓱ ꓡꓱ ꓫꓵꓽ ꓦꓬꓼ ꓠꓬꓲ ꓗꓪ ꓖꓶ ꓚꓳ ꓛꓲ ꓡ ꓥ ꓖꓶ ꓟꓽ ꓓꓵꓽ ꓙ ꓟ ꓮꓽ ꓘꓶꓸ ꓓꓵꓽ ꓙ ꓟꓶ ꓟ ꓥ ꓪꓴꓸ ꓡꓰ ꓓ꓿ ꓦ ꓡꓱ ꓡ ꓢꓴ ꓡꓰ ꓮꓽ ꓘꓶꓸ ꓙꓳ ꓣꓳ ꓥꓳ ꓡꓰ ꓧꓶꓸ ꓙꓬ ꓟꓸ ꓒ ꓐꓴ ꓛꓲ ꓡ ꓕꓽ ꓠꓽ ꓦ ꓡꓱ ꓢꓴ ꓟꓽ ꓙꓳ ꓐ ꓮ ꓡꓲ ꓥ꓿ ꓧꓶꓸ ꓕꓯ ꓥꓪ ꓠꓴꓽ ꓬꓲ ꓪꓴꓸ ꓛꓲ ꓡ ꓕꓽ ꓠꓽ ꓠꓲ ꓥ ꓐꓯ ꓥꓳ꓿ ꓮ ꓡꓲ ꓗꓪ ꓡꓰ ꓦ ꓡꓱ ꓢꓴ ꓠꓽ ꓕꓲ ꓣꓳ ꓡꓰ ꓟꓽ ꓟꓳꓻ ꓡ꓿ ꓣꓳ ꓡꓰ ꓢꓴ ꓗꓳ ꓡꓳ ꓗꓪ ꓡꓽ ꓧꓶꓸ ꓗꓳ ꓡꓳ ꓗꓪ ꓦ ꓡꓱ ꓢꓴ ꓠꓱꓸ ꓐꓯꓼ ꓢꓴ ꓠꓲ ꓟꓸ ꓦ ꓢꓲ ꓠꓲ ꓖꓪ ꓔꓲꓸ ꓔꓲꓸ ꓦ ꓡꓱ ꓫꓵꓽ꓾ ꓠꓬꓲ ꓔꓲꓸ ꓔꓲꓸ ꓦ ꓡꓱ ꓫꓵꓽ꓾ ꓡꓳ ꓟꓲꓽ ꓟꓵꓽ ꓗꓪ ꓚꓳ ꓚꓲꓸ ꓓꓵꓽ ꓡꓳ ꓫꓵꓽ꓿ ꓪꓴꓸ ꓡꓰ ꓫꓵꓽ ꓡꓰ ꓟꓽ ꓥ ꓕꓽ ꓠꓽ ꓠꓲ ꓕꓯ ꓟꓵꓽ ꓠꓯꓸꓼ ꓗꓪ ꓦ ꓡꓱ ꓢꓴ ꓙꓳˍ ꓥ ꓐꓯ ꓢꓲ ꓠꓲ ꓠꓬꓹ ꓢꓲ ꓦ ꓡꓱ ꓡ ꓢꓴ ꓟꓽ ꓙꓳˍ꓿ ꓕꓲ ꓣꓳ ꓡꓰ ꓟꓽ ꓙꓳˍ꓿ ꓪꓴꓸ ꓡꓰ ꓠꓲ ꓥꓪ ꓠꓴꓽ ꓕꓯ ꓟꓵꓽ ꓗꓪ ꓛꓲ ꓡ ꓕꓽ ꓠꓽ ꓠꓲ ꓦ ꓡꓱ ꓢꓴ ꓟꓽ ꓙꓳˍ ꓟꓵꓽ ꓗꓪ ꓛꓲ ꓡꓳ ꓐꓯ ꓠꓽ ꓔ꓿ ꓟꓽ ꓙꓳˍ ꓟꓵꓽ ꓗꓪ ꓛꓲ ꓡ ꓟ ꓗꓪ ꓚꓳ ꓠꓲ ꓪꓴꓸ ꓔꓴ ꓕꓽ ꓠꓽ ꓠꓲ ꓣꓳ ꓡꓳ ꓟꓲꓽ ꓟꓵꓽ ꓟ ꓔꓯ ꓡꓽ ꓢꓲ ꓡꓽ ꓢꓲ ꓓꓵꓽ ꓙ ꓕꓽ ꓠꓽ ꓠꓲ ꓕꓱ ꓗꓪ ꓠꓽ ꓠꓲ ꓟꓲꓽ ꓬꓰ ꓟꓽ ꓠ ꓠꓹ ꓔ ꓢꓲ ꓙ ꓟꓶ ꓫꓵꓽ꓿ ꓮ ꓡꓲ ꓡꓰ ꓕꓱ ꓗꓪ ꓠꓽ ꓠꓲ ꓣꓳ ꓟꓲꓽ ꓬꓰ ꓫꓱꓹ ꓚꓬꓴ ꓫꓵꓽ ꓟꓵꓽ ꓟꓽ ꓗ ꓣꓳ ꓪ꓿ ꓗꓷ ꓥ ꓪꓴꓽ ꓡ ꓓꓴ ꓟ ꓦ ꓡꓱ ꓢꓴ ꓙꓳˍ ꓟ ꓐꓰ ꓦ ꓡꓱ ꓢꓴ ꓙꓳˍ ꓓꓳ ꓡꓰ ꓫꓵꓽ ꓟꓵꓽ ꓗꓪ ꓢꓲ ꓪꓴꓽ ꓡ ꓕꓽ ꓟꓽ ꓙꓳ ꓫꓵꓽ ꓗꓪ ꓛꓲ ꓡ ꓕꓽ ꓮꓸ ꓫꓵ ꓕꓲ ꓘꓶꓽ ꓕꓱ ꓡꓰ ꓠꓲ ꓬꓲ ꓚꓰ ꓟꓽ ꓙꓳˍ꓿ ꓐꓯ ꓘꓶꓽ ꓟ ꓬꓲ ꓚꓰ ꓟꓽ ꓙꓳˍ꓿ ꓪꓴ-ꓢ ꓕꓳ ꓗꓪ ꓕꓱ ꓡꓱ ꓐꓯˍ ꓥ ꓐꓯ ꓐꓯ ꓪꓴ-ꓢ ꓕꓳ ꓮꓸ ꓫꓵ ꓥ ꓐꓯ ꓪ ꓕꓱ ꓕꓲ ꓑ ꓚ ꓡꓰ ꓚ ꓖꓴ ꓟꓽ ꓓ ꓓꓵꓽ ꓙꓽ ꓟꓶ ꓟꓶ ꓕꓲ ꓔ ꓥ ꓪꓴꓸ ꓡꓰ ꓥ ꓟꓲ ꓪꓴꓸ ꓡꓰ ꓣꓳ ꓫꓵꓽ ꓗꓪ ꓚꓳ ꓪꓴꓸ ꓔꓴ ꓢꓲ ꓠꓲ ꓠꓬꓲꓸ ꓟꓲ ꓟ ꓔꓱꓹ ꓠꓬꓲ ꓕꓯ ꓮꓽ ꓡ ꓬꓴ-ꓕꓯ ꓟꓵꓽ ꓗꓪ ꓥ ꓟꓲ ꓦ ꓡꓱ ꓢꓴ ꓠꓬ ꓕꓲ ꓐꓱ ꓐꓯ ꓠꓬ ꓮꓽ ꓡ ꓕꓲ ꓟꓶꓽ ꓛꓲ ꓙꓳˍ ꓐꓯ꓾ ꓕꓲ ꓐꓱ ꓐꓯ ꓠꓽ ꓠꓲ ꓪꓴꓸ ꓠꓬꓲ ꓔꓲ ꓟꓽ ꓙꓳˍ ꓐꓯ ꓠꓽ ꓔ꓿ ꓕꓲ ꓟꓶꓽ ꓛꓲ ꓙꓳˍ ꓐꓯ ꓥ ꓟꓲ ꓡꓯꓼ ꓫꓵ ꓮꓽ ꓟꓯꓹ ꓕꓱ ꓡꓰ ꓬꓲ ꓡꓯꓼ ꓐꓱꓼ ꓬꓲ ꓡꓯꓼ ꓧꓹ ꓟ ꓟꓯꓹ ꓟꓬꓽ ꓡ ꓟ ꓗꓪ ꓚꓳ ꓠꓲ ꓠꓬꓲꓸ ꓠꓬꓲ ꓐꓯ ꓕꓯ ꓬꓲ ꓟꓶꓽ ꓖꓽ ꓑꓳꓸ ꓕꓱ ꓡꓰ ꓔꓲ ꓙꓳ ꓠꓽ ꓠꓲ ꓙꓳˍ ꓪ ꓡꓰ ꓔꓲ ꓔ ꓥ꓿ ꓖꓯ ꓖꓴ ꓟꓽ ꓓ ꓖꓪ ꓚꓲꓸ ꓠꓬꓲ ꓚꓲꓸ ꓮ ꓕꓯ ꓣꓳ ꓠꓲ ꓪꓴꓸ ꓔꓴ ꓦ ꓟ ꓟꓲꓽ ꓗꓪ ꓗꓸ ꓠꓯꓸ ꓠꓽ ꓠꓲ ꓠꓱꓸ ꓐꓯꓼ ꓢꓴ ꓠꓲ ꓝꓸ ꓬꓰ ꓖꓰ ꓣꓳ ꓫꓵꓽ ꓖꓶ ꓙꓳ ꓬꓰ꓿ ꓗꓷ ꓝꓸ ꓬꓰ ꓝꓸ ꓬꓰ ꓖꓰ ꓥ ꓟꓲ ꓣꓳ ꓠꓬ ꓠꓲꓹ ꓘꓪ ꓫꓸ ꓥꓳ꓿ ꓪꓴꓸ ꓟ ꓔꓯ ꓐꓯ ꓒꓬꓹ ꓓꓴ ꓐꓯ ꓔꓳꓹ ꓓꓴ ꓟꓽ ꓙꓳ꓿ ꓖꓳ ꓡꓱ ꓥ ꓟꓲ ꓬꓲ ꓚꓰ ꓗꓪ ꓐꓰ ꓪꓴꓸ ꓔꓴ ꓢꓴ ꓠꓬ ꓥꓪ ꓠꓴꓽ ꓔꓲ ꓗꓷ ꓡꓰꓳ꓿ ꓗꓸ ꓠꓯꓸ ꓝꓸ ꓡ ꓢꓴ ꓠꓽ ꓠꓲ ꓮꓽ ꓟꓯꓹ ꓙꓳˍ ꓥ꓿ ꓝꓸ ꓬꓰˍ ꓟ ꓗꓪ ꓠꓽ ꓠꓲ ꓬꓲ ꓪꓽ ꓠꓲ ꓪꓴꓸ ꓔꓴ ꓮ ꓛꓲ ꓶˍ ꓡꓰ ꓐꓯ ꓡꓰ ꓖꓶ ꓚ ꓡꓳ ꓫꓵꓽ ꓖꓶ ꓙꓳ ꓡ ꓗꓴꓸ ꓚꓰ꓿ ꓪꓴꓸ ꓡꓰ ꓠꓲ ꓪꓴꓸ ꓡꓰ ꓟꓽ ꓫꓸ ꓔꓳ ꓔꓳ ꓐꓯ ꓑꓶꓸ ꓐꓯ ꓐꓯ ꓗꓹ ꓝꓲ ꓠꓯ꓿ ꓪꓴꓸ ꓡꓰ ꓥ ꓟꓲ ꓥꓪ ꓠꓴꓽ ꓠꓲꓹ ꓘꓪ ꓫꓸ ꓓꓴ ꓟ ꓠꓽ ꓠꓲ ꓟꓽ ꓓ ꓠꓽ ꓠꓲ ꓪꓴ-ꓢ ꓟꓲ ꓓꓳꓽ ꓓꓳ ꓡ ꓠꓹ ꓟ꓿ ꓪꓴ-ꓢ ꓔꓯ ꓜꓱꓽ ꓙ ꓢꓴ ꓚꓳ ꓑꓸ ꓥ ꓕꓯ ꓣꓳ ꓛꓳꓽ ꓒꓯꓹ ꓚꓳ ꓑꓸ ꓖꓶ ꓕꓱ ꓡꓰ ꓮꓽ ꓘꓶꓸ ꓟꓬꓽ ꓡ ꓔꓬ ꓟ ꓟꓳꓻ ꓕꓯ ꓣꓳ ꓮꓽ ꓘꓶꓸ ꓠꓲꓹ ꓘꓪ ꓫꓸ ꓮꓽ ꓘꓶꓸ ꓗꓹ ꓛꓲ ꓓꓳ ꓙꓳ꓿ ꓟꓸ ꓒ ꓧꓶꓸ ꓕꓯ ꓑꓳ ꓔ ꓗꓪ ꓪꓴꓽ ꓡ ꓢꓴ ꓥ ꓟ ꓡꓰ ꓐꓰ ꓑꓳ ꓔ ꓟꓴꓽ ꓗꓪ ꓠꓴ ꓓꓴꓽ ꓙꓽ ꓛꓵꓼ ꓫꓵꓽ ꓟꓲ ꓡꓲ ꓟꓽ ꓓꓻ ꓫꓵꓽ ꓠꓴ ꓔꓳꓹ ꓜꓳꓽ ꓗꓷ ꓟ ꓫꓵꓽ ꓪꓴꓽ ꓔꓯ ꓟꓳꓸ ꓮꓽ ꓔꓯ ꓚ ꓟꓸ ꓖꓴ ꓡꓯ ꓟꓸ ꓒ꓿ ꓧꓶꓸ ꓕꓯ ꓞꓲꓼ ꓣꓳˍ ꓟ ꓦꓬꓼ ꓠꓬꓲ ꓗꓪ ꓶꓻ ꓶꓻ ꓤ ꓓꓵꓽ ꓙꓳ ꓫꓵꓽ ꓖꓶ ꓙꓳˍ꓿ ꓥꓪ ꓠꓴꓽ ꓬꓲ ꓪꓴꓸ ꓖꓪ ꓛꓲ ꓕꓯ ꓟꓶꓽ ꓡ ꓫꓵꓸ ꓓꓰꓹ ꓘꓶꓽ ꓗꓪ ꓮꓸ ꓙꓵ ꓡꓳ ꓟ ꓡꓳ ꓚ ꓔꓬ ꓫꓬꓼ ꓠꓲ ꓖꓳ ꓕꓯ ꓟ ꓦꓬꓼ ꓠꓬꓲ ꓗꓪ ꓟꓶꓽ ꓮꓽ ꓗꓶꓸ ꓟꓵꓽ ꓓꓵ ꓡ ꓥ ꓐꓯ ꓠꓲ ꓮ ꓟ ꓠꓲ ꓖꓶ ꓕꓱ ꓡꓰ ꓚ ꓟꓸ ꓡ ꓕꓽ ꓮ ꓶꓻ ꓶꓻ ꓢꓲ ꓙꓽ ꓟꓶˍ꓿ ꓪꓴꓸ ꓕꓽ ꓦꓬꓼ ꓠꓬꓲ ꓗꓪ ꓠꓽ ꓙꓱꓽ ꓤ ꓬꓲ ꓗꓳꓸ ꓖꓽ ꓘꓶꓸ ꓠꓬ ꓡ ꓟ ꓖꓶ ꓙꓳˍ꓿ ꓮ ꓕꓯ ꓥꓪ ꓠꓴꓽ ꓦꓲ ꓠꓬ ꓕꓱ ꓡꓱ ꓮꓽ ꓟꓴ ꓮꓽ ꓟꓴ ꓦꓲ ꓗꓪ ꓫꓸ ꓦꓳ ꓫꓬꓼ ꓠꓲ ꓮꓽ ꓟꓴ ꓦꓲ ꓟ ꓗꓪ ꓮ ꓕꓽ ꓕꓲ ꓙꓳˍ ꓕꓽ ꓦꓲ ꓟ ꓶꓻ ꓡꓶ ꓶꓻ ꓡꓶ ꓔ ꓟ ꓮꓸ ꓫꓵ ꓔ ꓢꓯꓸ ꓐꓯ ꓕꓽ ꓮꓸ ꓠꓽ ꓟ ꓔꓯ ꓛꓳꓽ ꓕꓽ ꓮꓸ ꓠꓽ ꓟ ꓖꓶ ꓕ ꓑꓳꓸ ꓵ ꓤ ꓵ ꓐꓯ ꓢꓲ ꓠꓲ ꓣꓳ ꓔꓯ ꓣꓳ ꓒ ꓕꓬ ꓢꓲ ꓡꓱꓼ ꓡ ꓟ ꓮ ꓕꓽ ꓟ ꓖꓶ ꓠꓬ ꓕꓲ ꓚꓬꓹ ꓪ ꓐꓷ ꓢꓲ ꓠꓲ ꓥꓪ ꓠꓴꓽ ꓖꓶ ꓕꓲ ꓠꓶꓸ ꓮꓽ ꓔꓳ ꓫꓬꓼ ꓠꓬ ꓘꓶꓸ ꓠꓲ ꓚꓬꓹ ꓟꓽ ꓪ꓿ ꓮ ꓡꓲ ꓥ ꓐꓯ ꓕꓽ ꓟꓽ ꓓꓵ ꓔꓬ ꓟ ꓕꓽ ꓪꓳꓸ ꓟ ꓮꓸ ꓫꓵ ꓔ ꓥ ꓐꓯ ꓕꓽ ꓦꓲ ꓟ ꓔꓯ ꓡꓽ ꓟ ꓟ ꓚꓳ ꓠꓬꓹ ꓥ ꓐꓯ ꓙꓳ꓿ ꓮꓸ ꓠꓽ ꓟ ꓘꓶꓸ ꓙꓳ ꓓꓴ ꓟ ꓔꓯ ꓠꓬꓲ ꓠꓽ ꓢꓲ ꓡꓽ ꓟ ꓥ ꓓꓴ ꓟ ꓢꓷꓸ ꓔ ꓐꓷˍ ꓡꓽ ꓟ ꓐꓵꓽ ꓟ ꓞꓲ ꓠꓱ ꓥꓳ ꓟ ꓢꓯ꓿ ꓮ ꓕꓽ ꓠꓽ ꓠꓲ ꓗꓷ ꓦꓯꓸ ꓑ ꓠꓽ ꓦꓲ ꓟ ꓕꓱ ꓡꓱ ꓕꓱ ꓡꓱ ꓕꓱ ꓡꓱ ꓶꓻ ꓡꓶ ꓶꓻ ꓡꓶ ꓔꓳ ꓟ꓿ ꓮ ꓕꓽ ꓚꓽ ꓚꓽ ꓔꓲ ꓥ ꓐꓷ ꓗꓸ ꓠꓯꓸ ꓠꓽ ꓡ ꓟ ꓚꓵ ꓓꓴ ꓟ ꓠꓽ ꓠꓬꓲ ꓦꓲ ꓟ ꓕꓱ ꓕꓱ ꓡꓱ ꓔꓳ ꓢꓲ ꓠꓲ ꓕꓱ ꓡꓱ ꓓꓵꓽ ꓠꓬꓹ ꓐꓷˍ꓿ ꓮ ꓕꓯ ꓚꓵ ꓓꓴ ꓟ ꓙꓳˍ ꓖꓶ ꓠꓯꓸ ꓠꓯꓸ ꓢꓴ ꓔꓱꓹ ꓓꓴ ꓟ ꓠꓲꓹ ꓜꓲꓽ ꓟ ꓔꓯ ꓟꓳꓻˍ ꓕꓽ ꓡ ꓟ ꓠꓬꓹ ꓟꓵꓽ ꓗꓪ ꓥ ꓐꓯ ꓓꓴ ꓟ ꓪꓴꓸ ꓡꓰ ꓶꓻ ꓖꓶ ꓓꓵꓽ ꓙꓳ ꓪꓴꓸ ꓡꓰ ꓖꓶ ꓙꓳ ꓫꓵꓽ ꓠꓽ ꓠꓲ ꓚꓬꓹ ꓟꓽ ꓪ꓿ ꓡꓲ ꓩꓴ ꓥ ꓟꓲ ꓮꓽ ꓘꓶꓸ ꓞꓳ ꓤ ꓔꓯ ꓮꓽ ꓘꓶꓸ ꓖꓳꓻ ꓓꓴ ꓟ ꓮ ꓡꓲ ꓐꓯ ꓣꓳ ꓠꓽ ꓠꓲ ꓘꓳ-ꓐ-ꓣ ꓐꓯ ꓪꓴꓸ ꓫꓵꓽ ꓡꓰ ꓠꓲ ꓣꓳ ꓢꓲ ꓚꓳ ꓒꓵꓽ ꓟ ꓗꓪ ꓬꓲ ꓟ ꓔꓲ ꓟ ꓪꓴꓸ ꓡꓰ ꓟꓳꓻ ꓐꓷ ꓢꓲ ꓣꓳ ꓔ ꓬꓲ ꓤ ꓤ ꓕꓲ ꓫꓵꓽ ꓫꓵꓽ ꓟ ꓠꓽ ꓥꓪ ꓟ ꓛꓳꓽ ꓟ ꓪꓴꓸ ꓡꓰ ꓟꓲ ꓓꓳ ꓡ꓿ ꓪꓴꓸ ꓡꓰ ꓔꓳ ꓫꓵꓽ ꓟꓵꓽ ꓗꓪ ꓣꓳ ꓕꓱ ꓡꓱ ꓕꓲ ꓠꓶꓸ ꓔ ꓕꓽ ꓮ ꓟꓶ ꓤ ꓙꓽ ꓟꓶ ꓕꓽ ꓥꓪ ꓠꓴ ꓮꓸ ꓙꓽ ꓫꓸ ꓟꓽ ꓗꓴꓸ ꓠꓯꓸ ꓕꓱ ꓡꓱ ꓙ ꓖꓴ ꓫꓱꓽ ꓠꓲ ꓖꓪ ꓡ ꓡꓲ ꓩꓴ ꓠꓬꓲ ꓪꓴꓸ ꓫꓬꓹ ꓟꓽ ꓢꓷꓸ ꓪꓴꓽ ꓫꓬ ꓠꓲ ꓮꓸ ꓫꓵ ꓙꓳ ꓟꓽ ꓗꓴꓸ ꓪꓴꓸ ꓡꓱ ꓫꓴꓽ ꓗꓪ ꓪꓴꓽ ꓡ ꓗꓸ ꓠꓯꓸ ꓠꓽ ꓠꓲ ꓐ ꓙꓬ ꓘꓹ ꓬꓲ ꓘꓶꓽ ꓗꓪ ꓕꓲ ꓪꓺꓼ ꓥꓪ ꓠꓴꓽ ꓮꓽ ꓐ ꓠꓲ ꓟꓳꓻ ꓓꓳ ꓫꓵꓸ ꓢꓲ ꓠꓲ ꓕꓱ ꓡꓱ ꓖꓰ ꓗꓹ ꓬꓲ ꓕꓽ ꓪꓴꓸ ꓗꓪ ꓡ ꓟ ꓟ ꓢꓰꓼ ꓩꓴ ꓗꓷ ꓥ ꓐꓯ ꓢꓲ ꓠꓲ ꓮꓸ ꓠꓬꓲ ꓟ ꓔꓯ ꓜꓽ ꓐꓷˍ꓿ ꓠꓸ ꓓꓳꓹ ꓟ ꓔꓯ ꓬꓲ ꓓꓳꓼ ꓟ ꓚ ꓢꓲ ꓠꓲ ꓡ ꓟ ꓟ ꓪꓴꓸ ꓡꓰ ꓥꓪ ꓛꓳꓽ ꓟ ꓟ ꓮꓸ ꓠꓬꓲ ꓧꓪ ꓟ ꓜꓽ ꓐꓷ ꓡꓰ꓿ ꓪꓴꓸ ꓕꓽ ꓕꓲ ꓙꓳˍ ꓪꓴꓸ ꓟ ꓠꓲ ꓖꓳ ꓫꓵ ꓐꓷˍ꓿ ꓮ ꓠꓯ ꓮꓸ ꓠꓬꓲ ꓠꓽ ꓖꓯ ꓥꓪ ꓘꓹ ꓮ ꓟ ꓥ ꓡ ꓟ ꓟ ꓠꓽ ꓥꓪ ꓟ ꓕꓲ ꓒꓵꓽ ꓫꓵ ꓓꓳ ꓐꓷ ꓕꓲ ꓬꓲ ꓓꓽ ꓟ ꓪꓴꓽ ꓫꓵ ꓬꓲ ꓤ ꓤ ꓖꓶ ꓫꓵ ꓐꓷ꓿ ꓮ ꓕꓳ ꓟ ꓙꓲ ꓕꓱ ꓡꓱ ꓔꓳꓹ ꓢꓲ ꓠꓲ ꓪꓴꓸ ꓟ ꓬꓲ ꓘꓶꓽ ꓗꓪ ꓥꓪ ꓠꓴꓽ ꓜꓲ ꓟ ꓠꓽ ꓠꓴ ꓒ ꓕꓲ ꓠꓬꓲ ꓠꓲ ꓥ ꓠꓽ ꓬꓲ ꓒ ꓕꓲ ꓕꓲ ꓡꓰ ꓙꓱꓽ ꓓꓱꓽ ꓠꓲ ꓞꓳ ꓟꓳꓽ ꓠꓲ ꓙꓱꓽ ꓓꓱꓽ ꓡ ꓧꓪ ꓛꓲ ꓪꓴꓸ ꓡꓰ ꓪꓴꓽ ꓫꓵ ꓮꓸ ꓠꓬꓲ ꓦꓵ ꓡꓰ ꓮꓽ ꓘꓶꓸ ꓦꓵ ꓟꓽ ꓗꓸ ꓘꓳ꓿ ꓮ ꓪꓯꓼ ꓦꓵ ꓡꓰ ꓠꓲ ꓡ ꓟ ꓟ ꓠꓲ ꓠꓬꓲ ꓬꓲ ꓢ ꓘꓪ ꓕꓽ ꓪꓴꓸ ꓡꓰ ꓔꓳꓸ ꓫꓵꓽ ꓖꓶ ꓚꓬꓹ ꓪ꓿ ꓗꓸ ꓠꓯꓸ ꓗꓸ ꓠꓯꓸ ꓠꓽ ꓠꓲ ꓥꓪ ꓠꓽ ꓔꓲ ꓬꓲ ꓐꓶꓹ ꓪꓴꓽ ꓡ ꓕꓽ ꓟꓶꓽ ꓡ ꓫꓵꓸ ꓓꓰ ꓘꓹ ꓫꓵꓽ ꓗꓪ ꓖꓰ ꓕꓽ ꓥꓪ ꓠꓴꓽ ꓦꓲ ꓬꓯꓼ ꓘꓪ ꓛꓱꓽ ꓫꓱꓹ ꓬꓲ ꓢꓲ ꓠꓲ ꓮꓸ ꓙꓬ ꓢ ꓧꓪ ꓛꓲ ꓟ ꓮꓸ ꓙꓬ ꓟ ꓗꓪ ꓔꓷꓹ ꓔꓷꓹ ꓓꓵꓽ ꓟ ꓠꓽ ꓗꓳ ꓐ ꓕ ꓟ ꓠꓽ ꓮꓸ ꓙꓬ ꓠꓽ ꓮ ꓔꓳꓸ ꓟ ꓥ ꓙꓵꓽ ꓠꓯ ꓗꓷ ꓢꓲ ꓓꓵꓽ ꓕꓲ ꓟ ꓕꓲ ꓪꓴꓸ ꓫꓵꓽ ꓐꓴ ꓡ ꓠꓬꓹ ꓖꓶ ꓠꓲ ꓗꓪ ꓬꓲ ꓗꓳ ꓡꓳ ꓟꓵꓽ ꓟ ꓗꓪ ꓕꓲ ꓟ ꓙꓳ꓿ ꓕꓽ ꓚꓳ ꓢ ꓓꓴ ꓟ ꓗꓪ ꓕꓲ ꓙꓱꓽ ꓡꓱ ꓢ ꓬꓲ ꓓꓴ ꓟ ꓠꓽ ꓗꓪ ꓞꓷꓹ ꓬꓲ ꓠꓬꓲ ꓓꓯꓹ ꓢꓲ ꓠꓬꓲ ꓕꓲ ꓪꓽ ꓕꓲ ꓢ ꓡ ꓡ꓿ ꓮ ꓟꓶ ꓢꓲ ꓠꓲ ꓮꓸ ꓙꓬ ꓟ ꓢ ꓠꓬꓲ ꓕꓽ ꓙꓬ ꓠꓲ ꓡꓰ ꓟꓽ ꓓꓳ ꓫꓬꓹ ꓙꓬ ꓐꓴ ꓫꓵꓽ ꓪꓽ ꓪꓴꓽ ꓫꓵꓽ ꓟ ꓪꓴꓽ ꓫꓵꓽ ꓔꓯ ꓠꓽ ꓮ ꓔꓲ ꓡꓰ ꓠꓲ ꓟꓽ ꓙ ꓟꓶ ꓮ ꓠꓽ ꓮ ꓟꓶ ꓢꓲ ꓢꓴ ꓐꓯ ꓮꓸ ꓙꓬ ꓪꓴꓸ ꓟ ꓗꓪ ꓠꓽ ꓡꓲ ꓩꓴ ꓡꓰ ꓮ ꓘꓶꓸ ꓖꓰ ꓚꓳ ꓫꓬꓹ ꓐꓴ ꓫꓵꓽ꓿ ꓮ ꓡꓲ ꓟ ꓔꓯ ꓖꓶ ꓡꓲ ꓩꓴ ꓠꓲ ꓖꓶ ꓕꓳ ꓣꓳ ꓫꓵꓽ ꓖꓶ ꓟꓽ ꓢꓷ ꓗꓸ ꓠꓯꓸ ꓠꓽ ꓡꓲ ꓩꓴ ꓠꓲ ꓞꓳ ꓤ ꓟ ꓔꓯ ꓪꓴꓸ ꓡꓰ ꓜꓽ ꓣꓳ ꓐꓱ ꓫꓵꓽ ꓟꓸ ꓒ ꓕꓲ ꓔꓳꓹ ꓬꓲ ꓤ ꓟ ꓔꓯ ꓡꓰ ꓠꓲ ꓪꓴꓸ ꓟ ꓠꓲ ꓬꓲ ꓢꓲꓽ ꓟ ꓛꓵꓽ ꓢꓲ ꓚꓪ ꓢꓲ ꓫꓵꓻ ꓟꓳ ꓟ ꓧꓪ ꓟꓳ ꓐꓯ ꓕꓯ ꓗꓸ ꓠꓯꓸ ꓢꓲ ꓞꓳ ꓠꓬ ꓮ ꓠꓯ ꓪꓴꓸ ꓡꓰ ꓔꓳꓸ ꓫꓵꓽ ꓗꓪ ꓮꓸ ꓙꓵ ꓡꓳ ꓟ ꓙꓲ ꓣꓴ ꓫꓵꓽ ꓗꓪ ꓐꓶꓽ ꓡ ꓪꓴ ꓕꓯ ꓮꓽ ꓘꓶꓸ ꓠꓬꓲ ꓐꓴ ꓫꓵꓽ ꓗꓷ ꓣꓳ ꓮ ꓗꓷ ꓕꓱ ꓡꓱ ꓚ ꓡꓰ ꓟꓽ ꓚ ꓚ ꓪꓴꓸ ꓡꓰ ꓮꓸ ꓙꓵ ꓟ ꓗꓪ ꓢ ꓠꓬꓲ ꓜꓳꓽ ꓐꓷ ꓕꓱ ꓡꓱ ꓓꓴꓽ ꓙ꓿ ꓮ ꓕꓯ ꓟꓶꓽ ꓡ ꓫꓵꓸ ꓓꓰ ꓟ ꓘꓴꓽ ꓗꓪ ꓖꓶ ꓠꓲ ꓖꓽ ꓟꓶ ꓓꓰ ꓟꓵꓽ ꓗꓪ ꓐꓹ ꓙꓰ ꓘꓹ ꓗꓪ ꓖꓶ ꓠꓲ ꓫꓵꓸ ꓓꓰ ꓙꓳ ꓙꓳ ꓥꓳ ꓫꓬꓼ ꓠꓲ ꓫꓵꓸ ꓓꓰ ꓠꓬꓲꓽ ꓐꓶꓽ ꓟ ꓔꓯ ꓮ ꓐꓽ ꓠꓲ ꓟꓳꓻ ꓓꓳ ꓟ ꓑꓽ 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 ꓕꓱ ꓡꓱ ꓫꓵꓸ ꓢꓲ ꓠꓲ ꓙ ꓟꓳꓻ ꓓꓳ ꓟ ꓦ ꓟꓲ ꓟ ꓪꓴꓸ ꓓꓵ ꓢꓯꓼ ꓡꓯꓼ ꓠꓯ ꓖꓯ ꓫꓵꓸ ꓠꓽ ꓖꓯ ꓮ ꓠꓹ ꓮ ꓡꓲ ꓢꓲ ꓫꓵꓸ ꓑꓶꓸ ꓡꓰ ꓟꓽ ꓢꓲ ꓗꓪ ꓡꓳ ꓘꓳꓽ ꓡ ꓖꓶ ꓜꓯꓼ ꓡꓳ ꓫꓵꓽ ꓖꓶ ꓟꓽ ꓢꓲ ꓪꓴꓸ ꓫꓵꓽ ꓖꓶ ꓟꓽ ꓙꓳ ꓪ ꓓꓰ ꓪ ꓣꓵꓽ ꓕꓱ ꓡꓰ ꓔꓳ ꓫꓵꓽ ꓗꓪ ꓫꓵꓸ ꓡ ꓕꓽ ꓠꓽ ꓮꓽ ꓘꓶꓸ ꓠꓲꓹ ꓟ ꓕꓲ ꓫꓵꓽ ꓢ ꓓꓴ ꓙꓳ ꓬꓲ ꓮ ꓟꓶ ꓥꓪ ꓠꓴ ꓓꓵꓽ ꓙ ꓕꓽ ꓠꓽ ꓠꓲ ꓑꓴ ꓔ ꓟꓵꓽ ꓟ ꓔꓯ ꓠꓽ ꓠꓲ ꓟꓽ ꓠꓬꓹ ꓓꓴ ꓟ ꓡꓰ 50 ꓘꓳꓼ ꓟꓽ ꓞꓲ ꓪ ꓟꓶ ꓠꓽ ꓠꓲ ꓪꓴꓸ ꓡꓰ ꓖꓶ ꓣꓳ ꓟꓵꓽ ꓣꓳ ꓟꓵꓽ ꓐꓯ ꓕꓽ ꓠꓬꓲ ꓟ ꓔꓯ ꓡꓰ ꓕꓲ ꓡꓰ ꓙꓽ ꓟꓶ ꓫꓵꓽ ꓕꓯ ꓟꓵꓽ ꓟ ꓠꓽ ꓠꓲ 50 ꓘꓳꓼ ꓠꓬꓹ ꓗꓷ ꓖꓶ ꓠꓲ ꓣꓳ ꓟꓵꓽ ꓖꓶ ꓣꓳ ꓟꓵꓽ ꓐꓯ ꓠꓯ ꓗꓪ ꓖꓰ ꓕꓽ ꓕꓱ ꓟ ꓔꓯ ꓣꓳ ꓟꓵꓽ ꓐꓯ ꓫꓵꓽ ꓕꓱ ꓗꓪ ꓠꓬꓹ ꓕꓽ ꓠꓬꓲ ꓟ ꓔꓯ ꓣꓳ ꓟꓵꓽ ꓕꓱ ꓡꓰ ꓓꓵꓽ ꓙꓽ ꓫꓵꓽ ꓞꓳ ꓤ ꓫꓱꓹ ꓠꓬ ꓕꓱ ꓡꓰ ꓥ ꓐꓷ꓿ ꓪꓴꓸ ꓡꓰ ꓠꓲ ꓟꓲ ꓠꓽ ꓠꓲ ꓟꓲ ꓡꓰ ꓟꓽ ꓓ ꓐꓷ꓿ ꓟꓲ ꓡꓰ ꓟꓽ ꓓ ꓟ ꓟꓶꓽ ꓡ ꓫꓵꓸ ꓓꓰ ꓐꓯ ꓠꓲ ꓟꓴꓽ ꓗꓪ ꓖꓪ ꓓꓴ ꓟ ꓗꓪ ꓥ ꓠꓽ ꓥ ꓐꓷ꓿ ꓪꓴꓸ ꓡꓰ ꓠꓲꓹ ꓟ ꓟ ꓗꓪ ꓙꓽ ꓟꓶ ꓛꓵꓽ ꓓꓴ ꓟ ꓠꓽ ꓠꓲ ꓠꓬꓲꓸ ꓟꓲ ꓗꓪ ꓛꓲ ꓟꓽ ꓟꓲ ꓬꓰ꓿ ꓪꓴꓸ ꓡꓰ ꓥ ꓟꓲ ꓥꓪ ꓕꓱ ꓡꓱ ꓕꓲ ꓘꓶꓽ ꓓꓵꓽ ꓙꓽ ꓓꓴ ꓟ ꓠꓽ ꓠꓲ ꓥꓪ ꓠꓴꓽ ꓮꓽ ꓡ ꓑꓰꓺ ꓠꓴ ꓣꓳ ꓟꓵꓽ ꓗꓪ ꓡ ꓖꓰ ꓓꓴ ꓬꓰ ꓕꓽ ꓮꓸ ꓬꓯꓼ ꓠꓲ ꓥꓪ ꓠꓴꓽ ꓔꓯ ꓦꓲ ꓘꓴꓽ ꓗꓪ ꓕꓱ ꓡꓱ ꓙꓳꓽ ꓢꓳ ꓠꓹ ꓟ ꓗꓪ ꓟꓸ ꓔ ꓓꓴ ꓟ ꓔꓯ ꓖꓶ ꓠꓲ ꓶꓻ ꓕꓱ ꓡꓱ ꓚꓰꓸ ꓐꓰ ꓓꓵꓽ ꓙ꓿ ꓮ ꓕꓯ ꓪꓴ-ꓢ ꓠꓲ ꓬꓰ ꓙ ꓓꓴ ꓟ ꓖꓶ ꓚꓬꓴ ꓙ ꓓꓴ ꓟ ꓖꓶ ꓟꓯꓸ ꓫꓵꓽ ꓗꓪ ꓕꓱ ꓡꓱ ꓓꓵꓽ ꓙ ꓛꓲ ꓡ ꓟꓶ ꓡ ꓓꓰ ꓗꓪ ꓠꓬꓹ ꓕꓽ ꓡ ꓛꓳ ꓗꓷ ꓐꓷ ꓡꓯꓽ ꓘꓳ ꓥ ꓟꓲ ꓡ ꓛꓳ ꓡꓳ ꓡ ꓛꓳ ꓡꓳ ꓠꓽ ꓪꓴꓸ ꓓꓵ ꓶꓼ ꓶꓼ ꓢꓲ ꓢꓲ ꓓꓰ ꓡꓰ ꓙꓳ ꓫꓵꓽ ꓖꓶ ꓙ ꓟꓶ꓿ ꓮ ꓡꓲ ꓐꓯ ꓣꓳ ꓟꓽ ꓐꓶ ꓠꓯ ꓪꓴꓸ ꓡꓰ ꓖꓶ ꓢꓴ ꓐꓶ ꓡꓯꓽ ꓘꓳ ꓟ ꓘꓴꓽ ꓗꓪ ꓣꓳ ꓖꓶ ꓕꓱ ꓡꓰ ꓒꓵꓽ ꓘꓴꓽ ꓗꓪ ꓗꓹ ꓕꓽ ꓪꓴ-ꓢ ꓠꓲ ꓖꓶ ꓣꓳ ꓔꓯ ꓡꓳꓸ ꓙ ꓢꓲ ꓠꓲ ꓠꓬꓲꓸ ꓟꓲ ꓗꓪ ꓛꓲ ꓕꓱ ꓡꓰ ꓦꓬꓼ ꓠꓬꓲ ꓗꓳ ꓪ ꓞꓲ ꓟꓲꓽ ꓬꓲ ꓪ ꓞꓲ ꓐꓯ ꓢꓲ ꓪꓴ-ꓢ ꓠꓲ ꓡꓳꓸ ꓙ ꓓꓴ ꓟ ꓠꓽ ꓟꓶ ꓡ ꓓꓰ ꓗꓪ ꓠꓬꓹ ꓕꓽ ꓡꓰ ꓕꓱ ꓡꓰ ꓮꓽ ꓟꓯꓹ ꓫꓵꓽ ꓗꓪ ꓓꓵꓽ ꓙ ꓛꓲ꓿ ꓮ ꓑ ꓠꓲ ꓠꓯ ꓞꓲꓼ ꓫꓬꓹ ꓔ ꓪꓳ ꓫꓵꓽ ꓓꓽ ꓖꓴ ꓟ ꓗꓪ ꓔꓷꓹ ꓠꓬ ꓐꓯ ꓢꓲ ꓠꓲ ꓪꓽ ꓚꓳ ꓪꓽ ꓚꓳ ꓫꓴ ꓟ ꓠꓲ ꓓꓽ ꓖꓴ ꓗꓳ ꓐꓽ ꓕ ꓐꓽ ꓓꓽ ꓖꓴ ꓟ ꓕꓱ ꓡꓰ ꓐꓶꓽ ꓧꓪ ꓐꓯ ꓢꓲ ꓗꓰ ꓡ ꓟ ꓗꓪ ꓠꓽ ꓞꓳ ꓤ ꓟ ꓔꓷꓹ ꓓꓴ ꓟ ꓠꓽ ꓮ ꓡꓲ ꓥ ꓬꓲ ꓟꓽ ꓢꓷꓸ ꓬꓲ ꓛꓲ ꓒꓯꓹ ꓟ ꓠꓽ ꓠꓲ ꓪ ꓚꓳ ꓫꓴ ꓘꓶꓸ ꓕꓽ ꓡꓰ ꓞꓰꓻ ꓓꓳ ꓫꓵ ꓠꓲ ꓕꓲ ꓡꓰ ꓗꓯꓸ ꓛꓲ ꓟ ꓕꓲ ꓛꓲ ꓒꓯꓹ ꓕꓲ ꓗꓪ ꓚꓳ ꓠꓲ ꓗꓯꓸ ꓙ ꓠꓲ ꓠꓬꓲ ꓓꓶꓽ ꓗꓯꓸ ꓙ ꓬꓲ ꓢꓲ ꓠꓲ ꓪ ꓚꓳ ꓟ ꓘꓱꓽ ꓪꓴꓸ ꓢꓲ ꓠꓲ ꓕꓲ ꓡꓰ ꓔ ꓖꓲ ꓔ ꓖꓲ ꓮ ꓑ ꓫꓸ ꓛꓲ ꓡ ꓕꓽ ꓮ ꓑ ꓠꓲ ꓪꓴꓸ ꓟ ꓔꓯ ꓛꓳ ꓕꓽ ꓣꓳ ꓠꓲ ꓠꓽ ꓛꓳꓽ ꓟꓽ ꓑꓶꓸ ꓔ ꓟ ꓮ ꓡꓲ ꓢꓲ ꓪ ꓚꓳ ꓫꓴ ꓟ ꓠꓽ ꓚꓵ ꓩꓴ ꓓꓴ ꓬꓰ ꓥ ꓢꓲ ꓮ ꓠꓬꓲ ꓚꓵ ꓠꓻ ꓥ ꓢꓲ ꓙ ꓟꓶ ꓓꓴ ꓟ ꓮ ꓠꓯ ꓪꓴꓸ ꓡꓰ ꓔꓳ ꓫꓵꓽ ꓖꓶ ꓕꓲ ꓡꓰ ꓕꓲ ꓠꓶꓸ ꓔ ꓕꓽ ꓙꓽ ꓟꓶ ꓓꓴ ꓙꓳˍ꓿ ꓮ ꓕꓽ ꓮꓸ ꓠꓬꓲ ꓠꓴ ꓠꓴ ꓖꓶ ꓧꓪ ꓖꓴ ꓟꓽ ꓙꓳ ꓫꓵꓽ ꓪ ꓕꓲ ꓠꓶꓸ ꓔ ꓮꓸ ꓠꓬꓲ ꓟ ꓮꓸ ꓠꓬꓲ ꓠꓴ ꓠꓴ ꓟ ꓫꓵꓸ ꓢꓲ ꓠꓲ ꓞꓳ ꓟꓳꓽ ꓠꓲ ꓪꓴꓽ ꓡꓳ ꓫꓬ ꓠꓲ ꓪꓴꓸ ꓟ ꓖꓶ ꓠꓲ ꓕꓲ ꓘꓳ ꓘꓳ ꓠꓽ ꓠꓲ ꓮꓽ ꓟꓯꓹ ꓟꓽ ꓙꓳˍ ꓐꓯ ꓮꓸ ꓙꓬ ꓫꓳꓹ ꓢꓲ ꓖꓶ ꓪꓴꓽ ꓡ ꓐꓷˍ꓿ ꓕꓲ ꓠꓬꓲ ꓟ ꓥꓪꓽ ꓗꓶꓸ ꓜꓲꓼ ꓝꓮꓲ ꓐꓯ ꓕꓽ ꓢ ꓗꓶꓸ ꓛꓲ ꓓꓰꓽ ꓬꓲ ꓠꓽ ꓠꓲ ꓛꓵꓽ ꓪ ꓬꓰ ꓠꓯꓸ ꓟꓽ ꓥ꓿ ꓮ ꓕꓯ ꓬꓲ ꓮꓸ ꓙꓬ ꓠꓬꓲꓽ ꓗꓶꓸ ꓛꓲ ꓔ ꓢꓲ ꓪꓴꓽ ꓡ ꓐꓷ ꓥꓪꓽ ꓗꓶꓸ ꓜꓲꓼ ꓝꓮꓲ ꓐꓱ ꓫꓬ ꓡꓰ ꓐꓯ ꓢꓲ ꓠꓲ ꓮ ꓕꓯ ꓣꓳ ꓡꓰ ꓢꓲ ꓚꓬ ꓪ ꓐꓯ ꓕꓯ ꓦ ꓚ ꓩꓴ ꓠ ꓔꓳ ꓫꓬ ꓠꓲ ꓚ ꓕꓯ ꓬꓲ ꓓꓯꓽ ꓢꓲ ꓗꓪ ꓬꓲ ꓞꓶꓻ ꓟ ꓟꓽ ꓓꓯ ꓡꓳ ꓫꓵ꓿ ꓮꓸ ꓙꓬ ꓧꓶꓽ ꓟꓽ ꓤ ꓕꓲ ꓔ ꓐꓷˍ ꓟ ꓪꓴꓸ ꓡꓰ ꓖꓶ ꓮ ꓟ ꓐꓴ ꓠꓲ ꓖꓶ ꓠꓲ ꓮ ꓡꓲ ꓟꓽ ꓐꓯˍ ꓕꓽ ꓪꓴꓸ ꓟꓽ ꓬꓲ ꓠꓽ ꓞꓳ ꓟꓳꓽ ꓥꓳ ꓫꓬ ꓠꓲ ꓬꓲ ꓮ ꓘꓪ ꓠꓲ ꓕꓱ ꓡꓰ ꓮꓸ ꓠꓬꓲ ꓟ ꓦꓵꓻ ꓢꓲ ꓣꓳ ꓔꓯ ꓕꓱ ꓡꓰ ꓪꓴꓽ ꓡ ꓥꓳ ꓟꓽ ꓛꓲ ꓐꓯ ꓢꓲ ꓠꓲ ꓪꓴꓸ ꓡꓰ ꓪꓴꓸ ꓡꓰ ꓟ ꓔꓯ ꓖꓶ ꓪꓽ ꓢꓯꓹ ꓪꓽ ꓢꓯꓹ ꓧꓶꓽ ꓧꓶꓽ ꓕꓱ ꓡꓰ ꓔꓲ ꓔꓳꓹ ꓜꓳꓽ ꓠꓬ ꓕꓱ ꓠꓶꓸ ꓔ ꓕꓽ ꓠꓯ ꓮ ꓠꓯ ꓮ ꓕꓽ ꓥꓪ ꓠꓴꓽ ꓪꓴꓸ ꓡꓰ ꓘꓹ ꓫꓵꓽ ꓟꓽ ꓗꓪ ꓚꓵꓸ ꓟꓽ ꓗꓪ ꓟꓶꓽ ꓡ ꓫꓵꓸ ꓓꓰ ꓘꓹ ꓫꓵꓽ ꓗꓪ ꓚꓵꓸ ꓕꓽ ꓞꓳ ꓤ ꓖꓶ ꓟꓽ ꓠꓬꓹ ꓙ ꓖꓴ ꓖꓶ ꓟꓽ ꓙ ꓕꓯ ꓮꓽ ꓔꓳ ꓤ ꓟꓳ ꓠꓲꓹ ꓜꓲꓽ ꓒ ꓡ ꓙ ꓖꓴ ꓓꓰ ꓗꓸ ꓠꓯꓸ ꓗꓸ ꓠꓯꓸ ꓠꓽ ꓠꓲ ꓖꓯ ꓡꓳ ꓓꓰ ꓧꓳꓽ ꓠꓲ ꓮꓽ ꓟꓯꓹ ꓫꓵꓽ ꓪꓴꓽ ꓡ ꓟꓴ ꓡ ꓓꓴ ꓟ ꓟꓳꓻ ꓓꓴ ꓟ ꓔꓯ ꓮ ꓟꓶ ꓢꓲ ꓠꓲ ꓡꓽ ꓬꓲ ꓞꓲ ꓖꓰ ꓠꓬꓲ ꓕꓽ ꓞꓳ ꓘꓹ ꓓꓽ ꓟ ꓕꓱ ꓡꓱ ꓒꓬꓱꓼ ꓡ ꓓꓴ ꓟ ꓠꓽ ꓧꓶꓸ ꓕꓯ ꓟ ꓦꓬꓼ ꓠꓬꓲ ꓔꓯ ꓠꓽ ꓠꓲ ꓫꓱꓸ ꓠꓽ ꓠꓲ ꓟꓽ ꓫꓱꓸ ꓐꓷ꓿ ꓪꓴꓸ ꓔꓴˍ ꓟ ꓦꓬꓼ ꓠꓬꓲ ꓠꓽ ꓕꓲ ꓫꓵꓽ꓾ ꓗꓸ ꓠꓯꓸ ꓢꓲ ꓡꓯꓼ ꓫꓵ ꓕꓶꓻ ꓡꓰˍ ꓟ ꓦꓬꓼ ꓠꓬꓲ ꓗꓪ ꓠꓽ ꓕꓲ ꓫꓵꓽ꓿ ꓪꓴꓸ ꓡꓰ ꓔ ꓚꓰꓼ ꓐꓯ ꓓꓴ ꓟ ꓠꓽ ꓠꓲ ꓣꓳ ꓖꓶ ꓕꓱ ꓡꓱ ꓮꓽ ꓘꓶꓸ ꓓꓵꓽ ꓙꓽ ꓓꓴ ꓙꓳˍ꓿ ꓪꓴꓸ ꓡꓰ ꓠꓲ ꓟꓶꓽ ꓡ ꓫꓵꓸ ꓓꓰ ꓕꓱ ꓟ ꓔꓯ ꓓꓵꓽ ꓙꓽ ꓓꓴ ꓟ ꓠꓽ ꓥꓪ ꓠꓴꓽ ꓗꓹ ꓛꓲ ꓓꓴ ꓟ ꓠꓽ ꓠꓲ ꓢꓲ ꓡꓲ ꓟ ꓟꓵꓽ ꓕꓱ ꓡꓱ ꓓꓵꓽ ꓙ꓿ ꓗꓸ ꓠꓽ ꓗꓸ ꓟꓽ ꓘꓳꓼ ꓮꓸ ꓔꓳꓸ ꓙꓽ ꓖꓶ ꓟꓽ ꓙꓳ꓿ ꓮꓸ ꓙꓬ ꓖꓶ ꓖꓪ ꓮꓸ ꓙꓬ ꓘꓶꓽ ꓖꓪ ꓟꓲ ꓕꓲ ꓐꓶꓽ ꓕꓶꓻ ꓶ ꓕꓱ ꓡꓱ ꓟꓯꓻ ꓠ ꓔꓳꓸ ꓫꓬꓼ ꓠꓲ ꓚꓱꓹ ꓠ ꓔꓳꓸ ꓫꓬꓼ ꓠꓲ ꓐꓽ ꓕꓴꓽ ꓗꓪ ꓕꓲ ꓚꓱꓹ ꓠ ꓔꓳꓸ ꓫꓬꓼ ꓠꓲ ꓮꓽ ꓟꓯꓹ ꓫꓵꓽ ꓔꓯ ꓙꓽ ꓟꓶˍ ꓐꓯ ꓠꓽ ꓧꓶꓸ ꓕꓯ ꓠꓽ ꓫꓸ ꓠꓽ ꓮꓽ ꓘꓶꓸ ꓫꓸ ꓥ ꓟꓲ ꓪꓴꓸ ꓫꓵꓽ ꓗꓪ ꓪꓴꓽ ꓡꓳ ꓫꓬꓼ ꓠꓲ ꓫꓸ ꓔ ꓖꓶ ꓟꓽ ꓙꓽ ꓟꓶ꓿ ꓣꓳ ꓟ ꓔꓯ ꓪꓴꓸ ꓡꓰ ꓠꓬꓹ ꓝꓳ ꓪꓰ ꓕꓽ ꓟꓽ ꓛꓵˍ ꓐꓷˍ꓿ ꓮ ꓟꓶ ꓗꓸ ꓘꓳꓽ ꓗꓸ ꓢ ꓟ ꓟꓵꓽ ꓗꓪ ꓢꓴ ꓠꓬꓹ ꓢꓲ ꓪꓴꓸ ꓗꓪ ꓕꓲ ꓪꓺꓼ ꓖꓰ ꓢꓲ ꓠꓲ ꓪꓴꓸ ꓫꓵꓽ ꓟꓵꓽ ꓗꓪ ꓡꓽ ꓬꓰ ꓐꓯ ꓠꓽ ꓮ ꓠꓯ ꓐꓯ ꓠꓲ ꓮ ꓠꓬ ꓛꓲ ꓵ ꓠꓱꓽˍ ꓡꓰ ꓟꓽ ꓢꓷ꓿ ꓪꓴꓸ ꓡꓰ ꓖꓶ ꓮ ꓟ ꓠꓽ ꓕꓲ ꓠꓶꓸ ꓥꓪ ꓠꓴꓽ ꓔ ꓕꓽ ꓗꓪ ꓛꓳ ꓡꓰ ꓠꓲ ꓬꓲ ꓢꓲ ꓟꓽ ꓓ ꓘꓶꓸ ꓫꓸ ꓠ ꓔ ꓓꓴ ꓟ ꓠꓽ ꓗꓸ ꓘꓳꓽ ꓗꓸ ꓢ ꓟ ꓟꓵꓽ ꓗꓪ ꓚꓳ ꓡ ꓢꓲ ꓠꓲ ꓗꓪ ꓡꓳ ꓟꓲꓽ ꓟꓵꓽ ꓡꓳ ꓪꓴꓸ ꓟꓵꓽ ꓗꓪ ꓖꓰ ꓕꓽ ꓮ ꓠꓬ ꓛꓲ ꓔꓲ ꓜꓲꓽ ꓫꓸ ꓟꓲ ꓠꓽ ꓟꓽ ꓓꓳꓸ ꓦꓲ ꓤ ꓔꓯ ꓐꓯ ꓗꓹ ꓠꓯ ꓟꓳ꓿ ꓣꓳ ꓦꓲ ꓘꓴꓻ ꓠꓽ ꓟꓽ ꓓꓳꓸ ꓦꓲ ꓙꓳˍ ꓟ ꓟꓵꓽ ꓗꓪ ꓚꓳ ꓠꓲ ꓗꓪ ꓗꓪ ꓢ ꓘꓪ ꓕꓲ ꓑꓹ ꓓꓳ ꓡꓰ ꓖꓪ ꓠꓯꓸ ꓞꓲ ꓠꓯꓸ ꓕꓳ ꓟ ꓗꓪ ꓖꓰ ꓢꓲ ꓠꓲ ꓮꓸ ꓔꓳꓸ ꓠꓬꓲ ꓢꓲ ꓖꓰ ꓠ ꓔ ꓪ꓿ ꓮ ꓠ ꓟꓽ ꓢ ꓟꓽ ꓞꓳ ꓟꓳ ꓐꓱ ꓠꓽ ꓮ ꓠꓬ ꓛꓲ ꓜꓲꓽ ꓢꓲ ꓠꓲ ꓪꓴ-ꓢ ꓟꓲꓽ ꓬꓰ ꓠꓹ ꓟ ꓫꓵꓻ ꓗꓳ ꓑꓵ ꓢꓲ ꓠꓲ ꓕꓱ ꓡꓰ ꓟꓲꓽ ꓬꓰ ꓫꓵꓽ ꓥ ꓐꓳ ꓐꓯ ꓓꓴ ꓟ ꓬꓲ ꓪꓽ ꓔꓯ ꓥꓪ ꓠꓴꓽ ꓮꓽ ꓘꓶꓸ ꓞꓳ ꓒꓵꓽ꓿ ꓥꓪ ꓠꓴꓽ ꓪꓴꓸ ꓗꓪ ꓠꓬꓹ ꓪꓴꓽ ꓡ ꓢꓴ ꓟ ꓪꓴꓸ ꓠꓬꓲ ꓟꓽ ꓫꓸ ꓠꓯ ꓕꓲ ꓡꓰ ꓗꓪ ꓪꓴꓽ ꓡ ꓠꓯ ꓪꓴꓸ ꓡꓰ ꓥ ꓟꓲ ꓬꓲ ꓪꓽ ꓠꓬ ꓥꓪ ꓠꓴꓽ ꓠꓬꓲ ꓟꓽ ꓞꓲ ꓫꓸ ꓟ ꓔꓯ ꓔꓳꓹ ꓜꓳꓽ ꓠꓬꓲ ꓟ ꓔꓯ ꓓꓵꓽ ꓙꓽ ꓡꓯ꓿ ꓮꓽ ꓘꓶꓸ ꓕꓱ ꓡꓰ ꓮ ꓕꓯ ꓪꓽ ꓔꓯ ꓞꓳ ꓒꓵꓽ ꓟ ꓖꓶ ꓠꓲ ꓮ ꓟꓶ ꓢꓲ ꓡꓯꓼ ꓟꓲ ꓢꓲ ꓓꓵꓽ ꓙꓽ ꓕꓽ ꓮ ꓠꓯ ꓪꓴꓸ ꓡꓰ ꓫꓸ ꓔꓳ ꓫꓵꓽ ꓗꓪ ꓠꓬꓹ ꓪꓴꓽ ꓡ ꓓꓴ ꓟ ꓠꓽ ꓣꓳ ꓠꓸ ꓑꓳꓸ ꓗꓪ ꓠꓽ ꓕꓲ ꓘꓶꓸ ꓡꓰ ꓵ ꓠꓱꓽ ꓘꓶꓽ ꓟꓽ ꓕꓱˍ꓿ ꓞꓳ ꓟꓳꓽ ꓓꓴ ꓟꓽ ꓑ ꓙꓽ ꓠꓬꓲ ꓟꓽ ꓑ ꓙꓽˍ ꓟ ꓬꓲ ꓪꓽ ꓠꓲꓹ ꓵ ꓠꓱꓽ ꓓꓴ ꓟ ꓠꓽ ꓣꓳ ꓮ ꓐꓯ ꓖꓶ ꓕꓲ ꓠꓬꓲ ꓕꓲ ꓠꓬꓲ ꓵ ꓠꓱꓽ ꓠꓲ ꓮ ꓣꓳ ꓐꓯ ꓠꓲ ꓮ ꓡꓲ ꓔꓲ ꓕꓲ ꓡꓰ ꓫꓸ ꓡ ꓟꓲ ꓪꓴ-ꓢ ꓟꓲꓽ ꓬꓰ ꓖꓶ ꓕꓲ ꓡꓰ ꓔꓬ ꓖꓶ ꓫꓸ ꓛꓲ ꓐꓯ ꓠꓲ ꓮ ꓪꓴꓸ ꓪꓽ ꓠꓲ ꓥ ꓕꓲ ꓜꓶꓻ ꓗꓪ ꓬꓲ ꓓꓽ ꓟ ꓞꓳ ꓟꓳꓽ ꓐꓴ ꓔꓯ ꓫꓸ ꓟꓳ ꓓꓴ ꓟ ꓠꓽ ꓠꓲ ꓮꓸ ꓫꓵ ꓥ ꓐꓯ ꓕꓽ ꓫꓸ ꓙꓵ ꓟꓶꓽ ꓙꓵ ꓔꓳꓹ ꓜꓳꓽˍ ꓟ ꓮ ꓡꓲ ꓫꓵꓽ ꓔꓳꓹ ꓜꓳꓽ ꓗꓪ ꓥ ꓟꓲ ꓪꓴ-ꓢ ꓔꓯ ꓖꓶ ꓟꓽ ꓒꓳꓹ ꓔꓳ꓾ ꓪꓴ-ꓢ ꓔꓯ ꓖꓶ ꓟꓽ ꓵ ꓠꓱꓽ꓾ ꓞꓳ ꓤ ꓗꓳ ꓡꓳ ꓗꓪ ꓖꓶ ꓵ ꓠꓱꓽ ꓘꓶꓽ ꓟ ꓟꓽ ꓕꓱ ꓓꓳ ꓡ꓾ ꓠꓲꓹ ꓟ ꓙꓬ ꓘꓶꓽ ꓖꓶ ꓟꓽ ꓕꓱ ꓓꓳ ꓟ ꓠꓽ ꓕꓱ ꓟ ꓗꓪ ꓚꓳꓸ ꓠꓲ ꓥꓪ ꓠꓴꓽ ꓕꓲ ꓜꓶꓻ ꓗꓪ ꓪꓴ-ꓢ ꓟꓲꓽ ꓬꓰˍ ꓟ ꓗꓪ ꓕꓶꓻ ꓡꓰ ꓓꓴ ꓟ ꓠꓽ ꓞꓳ ꓟꓳꓽ ꓪꓴꓸ ꓡꓰ ꓟꓽ ꓬꓰ ꓓꓴ ꓟ ꓟꓽ ꓬꓰ ꓟ ꓑꓶꓸ ꓓꓴ ꓠꓲ ꓥꓪ ꓠꓴꓽ ꓖꓶ ꓟꓽ ꓵ ꓠꓱꓽ ꓫꓱꓹ ꓚꓬ꓿ ꓮ ꓟꓶ ꓥꓪ ꓠꓴꓽ ꓤ ꓠꓱ ꓔꓯ ꓖꓳ ꓡꓱ ꓐꓯ ꓖꓴ ꓠꓯ ꓠꓴ ꓮꓸ ꓫꓵ ꓕꓲ ꓫꓵꓽ ꓫꓸ ꓟ ꓔꓳꓹ ꓜꓳꓽ ꓥ ꓟꓲ ꓕꓽ ꓵ ꓠꓱ꓿ ꓡꓯꓼ ꓪ ꓪꓴ-ꓢ ꓔꓯ ꓢꓲ ꓫꓸ ꓟꓳ ꓐꓯ꓾ ꓕꓲ ꓠꓬꓲ ꓟꓽ ꓞꓲ ꓫꓸ ꓠꓸ ꓢꓶꓽ ꓥ꓾ ꓕꓲ ꓠꓬꓲ ꓟꓽ ꓞꓲ ꓗꓸ ꓟꓽ ꓘꓳꓹ ꓫꓵꓽ ꓖꓶ ꓙꓳ ꓡ ꓥ꓿ ꓪꓴꓸ ꓡꓰ ꓕꓲ ꓡꓰ ꓕꓲ ꓕꓲ ꓙꓶꓹ ꓤ ꓟ ꓗꓳ ꓣꓳ ꓦꓬꓼ ꓠꓬꓲ ꓗꓳ ꓪ ꓠꓲ ꓪꓴ-ꓢ ꓔꓯ ꓫꓸ ꓟꓳ ꓐꓯ ꓢꓲ ꓠꓲ ꓫꓸ ꓟꓳ ꓠꓲꓹ ꓗꓪ ꓚꓳꓸ ꓠꓲ ꓡꓳꓹ ꓬꓲ ꓞꓲ꓾ ꓫꓸ ꓟꓳ ꓘꓶꓽ ꓗꓪ ꓚꓳꓸ ꓠꓲ ꓜꓲꓽ ꓓꓻ ꓬꓲ ꓞꓲ ꓐꓰ ꓤ ꓠꓱ ꓔꓯ ꓖꓶ ꓕꓱ ꓡꓰ ꓟꓸ ꓠꓬꓲ ꓓꓴ ꓟ ꓥꓪ ꓠꓴꓽ ꓚꓲ ꓛꓬ ꓔꓳꓹ ꓜꓳꓽ ꓟ ꓖꓶ ꓠꓲ ꓮ ꓐꓽ ꓮ ꓟ ꓐꓴ ꓕꓲ ꓜꓶꓻ ꓗꓪ ꓮ ꓑ ꓬꓯꓼ ꓐꓴ ꓕꓲ ꓜꓶꓻ ꓗꓪ ꓚꓳꓸ ꓔꓳꓹ ꓜꓳꓽ ꓓꓴ ꓟ ꓬꓲ ꓓꓽ ꓟ ꓕꓱ ꓟ ꓥꓳ꓿